ꓪ ꓔꓲ ꓢꓳ ꓡꓳ꓿ ꓟꓷꓽ ꓠꓷꓹ ꓝꓸ ꓒ ꓢ-ꓟꓴ-ꓬꓲ ꓦꓬꓼ ꓠꓬꓲ ꓗꓪ ꓬꓲ-ꓢꓷ-ꓡꓰ-ꓡ ꓞꓳ ꓐꓴ ꓠꓬ ꓟꓷꓽ ꓠꓷꓹ ꓝꓸ ꓒ ꓐꓴ ꓐꓰ ꓐꓯ ꓟꓴ ꓫꓬꓹ ꓒ ꓐꓴ ꓧꓳꓽ ꓣꓱꓽˍ ꓟ ꓠꓯꓸꓼ ꓗꓪ ꓪꓴ-ꓢ ꓡꓰ ꓙꓲˍ ꓟ ꓞꓳ ꓫꓵꓻ ꓒꓱꓼ ꓗꓷ ꓟ ꓥꓳ꓿ ꓬꓲ-ꓢꓷ-ꓡꓰ ꓞꓳ ꓫꓵꓻ ꓐꓴ ꓠꓬ ꓠꓱꓸ ꓐꓯꓼ ꓞꓳ ꓫꓵꓻ ꓐꓴˍ ꓡꓰ ꓐꓰ ꓪ ꓔꓲ ꓕꓲ ꓣꓳ ꓜꓳꓽ ꓠꓲꓹ ꓫꓵˍ ꓡꓳ꓿ ꓬꓲ ꓪꓽ ꓐꓴ ꓠꓬ ꓬꓲ ꓪꓽ ꓐꓴ ꓔꓯ ꓙꓵꓽ ꓠꓹ ꓟ ꓡ ꓞꓳ ꓕꓲ ꓣꓳ ꓔꓯ ꓬꓲ ꓪꓽ ꓚꓲ ꓛꓬ ꓢꓲ ꓣꓴ ꓠꓲꓹ ꓫꓵˍ ꓡꓳ꓿ ꓖꓳ ꓟ ꓑꓶꓸ ꓓꓴ ꓟꓷꓽ ꓠꓷꓹ ꓝꓸ ꓒ ꓢ-ꓟꓴ-ꓬꓲ ꓠꓬ ꓮꓽ ꓘꓶꓸ ꓓꓵꓽ ꓙꓽ ꓪꓴꓽ ꓧꓶ ꓡꓰ ꓢꓲ ꓬꓲ-ꓢꓷ-ꓡꓰ ꓐꓴ ꓖꓳ ꓡꓱ ꓓꓵꓽ ꓙꓽ ꓔ ꓟ ꓠꓬ ꓟꓽ ꓜꓲꓽ ꓟ ꓬꓰ ꓢꓷˍ ꓡꓳ꓿ ꓬꓲ-ꓢꓷ-ꓡꓰ-ꓡ ꓞꓳ ꓐꓴ ꓠꓬ ꓪ ꓔꓲ ꓕꓲ ꓣꓳ ꓖꓶ ꓠꓹ ꓟ ꓓꓰꓽˍ ꓡꓳ꓿ ꓢ-ꓟꓴ-ꓬꓲ ꓠꓬ ꓬꓲ ꓬꓲ ꓚꓳ ꓡꓰ ꓟ ꓡꓰ ꓐꓰ ꓪꓴ-ꓢ ꓔꓯ ꓪꓽ ꓘꓴ ꓗꓷ ꓢꓲ ꓪꓴ-ꓢ ꓠꓬ ꓬꓲ ꓔꓯ ꓑꓸ ꓫꓬꓼ ꓐꓴ ꓡꓰ ꓠꓴ ꓔꓯ ꓓꓰꓽˍ ꓟ ꓮꓽ ꓙꓵ ꓔꓯ ꓓꓽ ꓔꓳ ꓗꓷ꓿ ꓬꓲ ꓪꓽ ꓡꓰ ꓠꓴ ꓔꓯ ꓡꓳꓽ ꓗꓷ ꓟ ꓟꓽ ꓥ꓿ ꓥꓪ ꓔꓯ ꓬꓲ ꓪꓽ ꓪ ꓔꓲ ꓣꓱꓽ ꓞꓲ ꓠꓲꓹ ꓟꓽ ꓫꓵ ꓠꓬꓲ ꓥꓪ ꓔꓯ ꓡꓳꓽ ꓗꓷ ꓟ ꓥ ꓡꓳ꓿ ꓖꓳ ꓡꓱ ꓥ ꓟꓲ ꓬꓲ ꓪꓽ ꓔꓯ ꓙꓵꓽ ꓢꓴ ꓪ ꓔꓲ ꓡꓰ ꓬꓲ ꓪꓽ ꓔꓯ ꓮ ꓡꓲ ꓬꓲ ꓖꓶ ꓡ ꓠꓯꓹ ꓟ ꓮꓽ ꓙꓵ ꓬꓲ ꓞꓲ ꓐꓯ ꓟꓸ ꓖꓶ ꓢꓲ ꓙꓳ ꓗ ꓖꓶ ꓐꓯ ꓡꓳ꓿ ꓖꓳ ꓕꓯ ꓢ-ꓟꓴ-ꓬꓲ ꓠꓬ ꓬꓲ-ꓢꓷ-ꓡꓰ-ꓡ ꓞꓳ ꓐꓴ ꓔꓯ ꓠꓴ ꓪꓽ ꓠꓬ ꓠꓴ ꓪꓽ ꓪ ꓔꓲ ꓔꓯ ꓠꓲꓹ ꓟ ꓐꓬ ꓡꓰˍ ꓥꓳ꓿ ꓬꓲ ꓠꓬ ꓠꓴ ꓪꓽ ꓔꓯ ꓝꓲꓸ ꓫ ꓡ ꓥꓳ꓿ ꓠꓴ ꓪꓽ ꓦ ꓟꓲ ꓔꓯ ꓦꓴ ꓔꓯꓹ ꓙꓰ ꓗꓷ ꓢꓲ ꓠꓴ ꓪꓽ ꓚꓽ ꓪꓳꓽ ꓡꓳꓸ ꓪꓳꓽ ꓐꓰ ꓠꓴ ꓪꓽ ꓞꓲ ꓐꓱ ꓕꓲ ꓐꓱ ꓔꓯ ꓬꓲ ꓡꓰ ꓣꓴ ꓔꓯꓹ ꓙꓰˍ ꓥꓳ ꓐꓰ ꓐꓯ ꓖꓶˍ ꓡꓳ꓿ ꓖꓳ ꓡꓱ ꓥ ꓟꓲ ꓬꓲ ꓪꓽ ꓐꓴ ꓬꓲ ꓔꓯ ꓠ ꓠꓹ ꓟꓽ ꓫꓳ꓿ ꓐꓲ-ꓠꓬ-ꓟꓲ ꓕꓲ ꓪꓳꓼ ꓗꓪ ꓢꓳ-ꓡꓳ ꓟꓬꓱ ꓔ ꓟ ꓤ ꓑꓸ ꓤ ꓕꓲ ꓣꓳ ꓙꓳˍ ꓡꓳ꓿ ꓬꓲ ꓠꓬ ꓬꓲ-ꓢꓷ-ꓡꓰ ꓐꓴ ꓮꓽ ꓙꓵ ꓕꓯꓽ ꓢꓲ ꓟꓳꓼ ꓢꓲ ꓡꓳꓸ ꓐꓲˍ ꓟ ꓕꓲ ꓣꓳ ꓥꓳ꓿ ꓕꓱ ꓟ ꓠꓬ ꓬꓲ-ꓢꓷ-ꓡꓰ ꓐꓴ ꓠꓲꓹ ꓫꓵˍ ꓟ ꓪꓽ ꓔꓲ ꓥꓳ꓿ ꓢ-ꓟꓴ-ꓬꓲ ꓠꓬ ꓢꓳ-ꓡꓳ ꓔꓯ ꓟꓳꓻ ꓔꓶꓸ ꓪꓴꓸ ꓓꓵ ꓕꓱꓼ ꓖꓴ ꓗꓪ ꓬꓲ-ꓢꓷ-ꓡꓰ ꓪ ꓔꓲ ꓒꓱꓼ ꓠꓹ ꓟ ꓟꓲ ꓞꓲ ꓟꓲꓽ ꓗꓹ ꓡꓳ꓿ ꓖꓳ ꓕꓯ ꓑ ꓫꓬꓼ ꓐꓴ ꓡꓰ ꓪ ꓔꓲ ꓠꓬ ꓤꓶꓻ ꓙꓳ ꓟꓯꓻ ꓙꓳ ꓝꓲ ꓐꓰ ꓘꓴꓻˍ ꓡꓳ꓿ ꓬꓲ-ꓢꓷ-ꓡꓰ ꓐꓴ ꓔꓯ ꓞꓳ ꓙꓳ ꓢꓴ ꓕꓲ ꓪꓳꓼ ꓠꓬ ꓬꓲ-ꓢꓷ-ꓡꓰ ꓡꓳ ꓒꓱ ꓔꓯ ꓣꓴ ꓡ ꓐꓰ ꓬꓰˍ ꓡꓳ꓿ ꓖꓳ ꓕꓯ ꓪ ꓔꓲ ꓢꓳ-ꓡꓳ ꓠꓬ ꓑ ꓫꓬꓼ ꓐꓴ ꓔꓯ ꓘꓴ ꓜꓲꓼˍ ꓕꓯ ꓬꓲ-ꓢꓷ-ꓡꓰ-ꓡ ꓞꓳ ꓵ ꓟꓬꓱ ꓮꓽ ꓙꓵ ꓠꓬ ꓢ ꓫꓬꓹ ꓣꓳ ꓙꓳ ꓢꓲ ꓬꓴ-ꓔ ꓕꓲ ꓪꓳꓼ ꓗꓪ ꓐꓰ ꓢ ꓟꓶꓽ ꓣꓳ ꓞꓲ ꓙꓲꓼ ꓡ ꓡꓳ꓿ ꓬꓲ ꓪꓽ ꓐꓴ ꓠꓬ ꓡꓳ ꓒꓱ ꓗꓪ ꓟ ꓞꓳ ꓙꓳ ꓢꓴ ꓟꓯꓼ ꓮꓽ ꓟꓬꓹ ꓔꓯ ꓢꓰꓼ ꓗꓷˍ ꓡꓳ꓿ ꓗꓸ ꓠꓯ ꓢꓳ-ꓡꓳ ꓠꓬ ꓬꓲ ꓟꓯꓼ ꓞꓳ ꓐꓴ ꓐꓰ ꓕꓲ ꓪꓽ ꓠꓱꓸ ꓐꓯꓼ ꓟꓯꓼ ꓔꓯ ꓢꓰꓼˍ ꓡꓳ꓿ ꓢꓳ-ꓡꓳ ꓠꓬ ꓓꓶꓽ ꓡꓯꓽ ꓘꓳˍ ꓟ ꓪ ꓮꓽ ꓟꓬꓹ ꓧꓪ ꓡꓰꓳ꓿ ꓖꓳ ꓡꓱ ꓐꓰ ꓧꓪꓸ ꓡꓰˍ ꓟ ꓪꓴꓸ ꓠꓬꓲ ꓪ ꓔꓲ ꓢꓳ-ꓡꓳ ꓠꓬ ꓬꓲ ꓚꓲ ꓛꓬ ꓬꓲ ꓓꓳꓽ ꓟꓳˍ ꓡꓳ꓿ ꓬꓲ-ꓢꓷ-ꓡꓰ-ꓡ ꓞꓳ ꓐꓰ ꓬꓲ-ꓢꓷ-ꓡꓰ ꓟꓵꓽ ꓐꓴ ꓠꓬ ꓬꓲ ꓪꓽ ꓐꓴ ꓔꓯ ꓧꓪꓸ ꓡꓰ ꓝꓲ ꓢꓴ ꓠꓬ ꓪꓴ-ꓢ ꓥ ꓟ ꓔꓯ ꓬꓲ ꓪꓽ ꓐꓴ ꓟꓲꓽ ꓡꓲ ꓗꓷꓳ꓿ ꓢꓳ-ꓡꓳ ꓠꓬ ꓪꓴ-ꓢ ꓟꓲꓽ ꓙꓬ ꓗꓪ ꓢꓰꓼ ꓔꓲ ꓓꓴˍ ꓐꓰ ꓧꓳꓹ ꓡꓰˍ ꓟ ꓔꓲ ꓓꓴ ꓔꓲ ꓖꓶ ꓠꓹ ꓟ ꓐꓱ ꓶ ꓟꓷꓽ ꓠꓷꓹ ꓝꓸ ꓒ ꓢ-ꓟꓴ-ꓬꓲ-ꓡ ꓗꓪ ꓛꓲ ꓦꓴꓽ ꓠꓬ ꓔꓬ ꓪˍ ꓡꓳ꓿ ꓢ-ꓟꓴ-ꓬꓲ ꓛꓲ ꓡ ꓕꓯ ꓢꓲ ꓡꓰ ꓔꓲ ꓖꓶ ꓓꓴ ꓔꓲ ꓖꓶ ꓐ ꓡ ꓡꓳ꓿ ꓖꓳ ꓡꓱ ꓥ ꓟꓲ ꓬꓲ ꓠꓽ ꓪꓴ-ꓢ ꓔꓯ ꓔꓲ ꓖꓶ ꓠꓹ ꓟ ꓐꓱ ꓶ ꓬꓲ ꓚꓲ ꓛꓬ ꓔꓯ ꓒꓯꓹ ꓟ ꓙꓽ ꓗꓷꓳ꓿ ꓖꓳ ꓟ ꓠꓬ ꓮꓸ ꓓꓲꓽ ꓪꓽˍ ꓟ ꓝꓴꓲ ꓕꓲ ꓫꓵꓽ ꓥꓳ꓿ ꓢ-ꓟꓴ-ꓬꓲ ꓛꓲ ꓡ ꓢꓲ ꓪ ꓔꓲ ꓔꓯ ꓠꓴ ꓠꓬ ꓝꓴꓲ ꓬꓰ ꓗꓷꓳ꓿ ꓪꓴ-ꓢ ꓡꓰ ꓪ ꓔꓲ ꓢꓳ-ꓡꓳ ꓔꓯ ꓖꓶ ꓔ ꓟ ꓶꓼ ꓤ ꓫꓱꓹ ꓤ ꓮꓽ ꓙꓵ ꓠꓬ ꓟꓶꓽ ꓬꓰˍ ꓥꓳ ꓐꓰ ꓐꓯ ꓖꓶˍ ꓡꓳ꓿ ꓢꓳ-ꓡꓳ ꓠꓬ ꓟꓯꓼ ꓓꓶ ꓡꓯꓽ ꓘꓳˍ ꓟ ꓮꓽ ꓙꓵ ꓧꓪꓸ ꓡꓰˍ ꓟꓲ ꓬꓲ ꓠꓬ ꓪꓴ-ꓢ ꓙꓴꓽ ꓗ ꓔꓯ ꓟꓽ ꓞꓳ꓿ ꓢꓳ-ꓡꓳ ꓠꓬ ꓟꓯꓼ ꓓꓶ ꓡꓯꓽ ꓘꓳ ꓠꓹ ꓟ ꓡꓳ ꓒꓱ ꓕꓲ ꓟ ꓡꓰ ꓕꓲ ꓟ ꓗꓪ ꓛꓲ ꓬꓰˍ ꓕꓯ ꓡꓳ ꓒꓱ ꓔꓯ ꓓꓶꓽ ꓧꓪꓸ ꓡꓰ ꓠꓹ ꓟ ꓐꓱ ꓶ ꓟꓳꓻˍ ꓟ ꓮꓽ ꓙꓵ ꓔꓯ ꓞꓳ ꓛꓲ ꓡꓰ ꓝꓲ ꓐꓰ ꓐꓯˍ ꓟꓲ ꓢꓳ-ꓡꓳ ꓠꓬ ꓟꓽ ꓠ ꓠꓹ꓿ ꓬꓲ ꓐꓱ ꓶ ꓙꓲˍ ꓟ ꓖꓴ ꓜꓴꓽ ꓮꓽ ꓙꓵ ꓔꓯ ꓬꓲ ꓟꓽ ꓞꓳ ꓛꓲ ꓡꓰ ꓝꓲ ꓗꓷ ꓢꓲ ꓖꓳ ꓟ ꓔꓯ ꓘꓴꓽ ꓔꓯ ꓡ ꓡꓳ꓿ ꓪꓴ-ꓢ ꓠꓬ ꓢꓳ-ꓡꓳ ꓔꓯ ꓬꓲ-ꓢꓷ-ꓡꓰ ꓪ ꓔꓲ ꓣꓯꓼ ꓟ ꓗꓪ ꓐꓰ ꓡꓳ ꓒꓲ ꓗꓷꓳ꓿ ꓗ ꓠꓯ ꓪꓴ-ꓢ ꓠꓬ ꓓ-ꓪꓵ ꓔꓯ ꓬꓲ-ꓢꓷ-ꓡꓰ ꓪ ꓔꓲ ꓣꓱꓽ ꓠꓹ ꓟ ꓢꓲ ꓗꓷꓳ꓿ ꓖꓳ ꓕꓯ ꓢꓳ-ꓡꓳ ꓠꓲꓹ ꓟ ꓮꓽ ꓘꓶꓸ ꓦꓶꓽ ꓡ ꓡꓳ꓿ ꓬꓲ ꓠꓬ ꓓ-ꓪꓵ ꓔꓯ ꓟꓬ ꓔꓳ ꓢꓲ ꓓ-ꓪꓵ ꓔꓯ ꓫꓵꓻ ꓝꓲ ꓠꓹ ꓟ ꓬꓲ ꓟꓯꓼ ꓒ ꓐꓴ ꓔꓯ ꓝꓲ ꓩꓴ ꓖꓶˍ ꓡꓳ꓿ ꓢꓳ-ꓡꓳ ꓬꓲ ꓤꓶꓻ ꓠꓬ ꓩꓲ-ꓡꓲ-ꓫꓲ-ꓡ ꓞꓳ ꓐꓴ ꓐꓰ ꓢꓰꓼ ꓡꓯꓽ ꓘꓳˍ ꓕꓯ ꓡꓳꓹ ꓬꓰ ꓗꓷꓳ꓿ ꓑꓶꓽ ꓒ ꓐꓴ ꓡꓰ ꓬꓲ ꓔꓯ ꓐꓶꓸ ꓬꓯꓼ ꓗꓷ ꓟ ꓪꓴꓸ ꓠꓬꓲ ꓮꓽ ꓘꓶꓸ ꓠꓽ ꓡꓰˍ ꓡꓳ꓿ ꓖꓳ ꓕꓯ ꓬꓲ ꓠꓬ ꓑꓶꓽ ꓒ ꓐꓴ ꓡꓰ ꓢꓳ-ꓡꓳ ꓔꓯ ꓢꓰꓼ ꓡ ꓝꓲ ꓠꓲꓹ ꓟꓽ ꓫꓵ ꓟ ꓪꓴꓸ ꓠꓬꓲ ꓮꓸ ꓓꓽ ꓪꓴꓸ ꓒꓲ ꓙꓵꓹ ꓓꓳ ꓡ ꓢꓲ ꓚꓲ ꓛꓬ ꓔꓯ ꓗꓸ ꓢꓰꓼ ꓗꓷˍ ꓡꓳ꓿ ꓬꓲ-ꓢꓷ-ꓡꓰ ꓞꓳ ꓫꓵꓽ ꓐꓴ ꓓ-ꓪꓴ ꓟ ꓪ ꓔꓲ ꓬꓲ ꓤꓶꓻ ꓠꓬ ꓠꓲꓹ ꓟ ꓫꓸ ꓫꓸ ꓡꓰ ꓡꓳꓹ ꓬꓰ ꓗꓷꓳ꓿ ꓬꓲ ꓪꓽ ꓐꓴ ꓠꓬ ꓪ ꓔꓲ ꓕꓲ ꓣꓳ ꓜꓳꓽ ꓠꓲꓹ ꓫꓵˍ ꓡꓳ꓿ ꓬꓲ ꓪꓽ ꓐꓴ ꓠꓬ ꓬꓲ ꓔꓯ ꓟꓳꓻ ꓢꓲ ꓒꓬꓱ ꓐꓲˍ ꓟ ꓪꓴꓸ ꓠꓬꓲ ꓮꓽ ꓘꓶꓸ ꓪꓽ ꓠꓬꓲˍ ꓥ ꓐꓰ ꓓꓵꓽ ꓙꓽ ꓔ ꓟ ꓥꓳ꓿ ꓖꓳ ꓡꓱ ꓥ ꓟꓲ ꓬꓲ ꓪꓽ ꓐꓴ ꓪ ꓔꓲ ꓢꓳ-ꓡꓳ ꓠꓬ ꓪꓴ-ꓢ ꓔꓯ ꓡꓳ ꓒꓲ ꓗꓷ ꓟ ꓪꓴꓸ ꓠꓬꓲ ꓪꓴ-ꓢ ꓠꓬ ꓬꓲ ꓔꓯ ꓡꓳ ꓒꓲ ꓗꓷ ꓟ ꓥ ꓡꓳ꓿